ꓮꓽ ꓙꓵ ꓢꓴ ꓧꓪ ꓧꓪ꓿ ꓪꓴ-ꓢ ꓐꓯ ꓘꓶꓽ ꓗꓪ ꓣꓳ ꓙ ꓡꓰ ꓘꓳ ꓠꓹ ꓟ ꓬꓲ ꓙꓲ ꓟꓶˍ ꓕꓯ ꓮꓽ ꓘꓶꓸ ꓠꓲꓹ ꓒꓴˍ ꓥ꓿ ꓟꓲ ꓟꓲ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓲꓹ ꓫꓵˍ ꓟ ꓠꓬ ꓪꓴ-ꓢ ꓠꓲꓹ ꓡꓶꓽ ꓔꓯ ꓢꓷꓸ ꓠꓹ ꓟ꓾ ꓪꓴ-ꓢ ꓠꓲꓹ ꓡꓶꓽ ꓕꓱ ꓟ ꓠꓽ ꓠꓲ ꓕꓲ ꓧꓪꓹ ꓧꓪ ꓕꓽ ꓣꓳ ꓮꓽ ꓘꓶꓸ ꓫꓸ ꓔ ꓟ ꓥ꓿ ꓪꓴ-ꓢ ꓠꓲꓹ ꓡꓶꓽ ꓔꓯ ꓢꓷꓸ ꓠꓹ ꓟ ꓮ ꓡꓲ ꓢꓷꓸ ꓠꓹ ꓔ꓿ ꓪꓴ-ꓢ ꓠꓲꓹ ꓡꓶꓽ ꓟ ꓠꓽ ꓠꓲ ꓕꓲ ꓧꓪꓹ ꓧꓪ ꓕꓲ ꓫꓵꓽ ꓫꓵꓽ ꓟꓲꓽ ꓑꓶꓸ ꓕꓲ ꓟ ꓟ ꓔꓯ ꓬꓰ ꓓꓴ ꓣꓳ ꓐꓯ ꓕꓽ ꓕꓱ ꓟ ꓪꓴ-ꓢ ꓠꓲꓹ ꓡꓶꓽ ꓙꓳˍ ꓥ꓿ ꓠꓬ ꓪꓴ-ꓢ ꓠꓲꓹ ꓡꓶꓽ ꓐꓯ ꓓꓴ ꓟ ꓠꓽ ꓠꓲ ꓮ ꓡꓲ ꓕꓲ ꓫꓵꓽ ꓟ ꓪꓴ-ꓢ ꓠꓲꓹ ꓡꓶꓽ ꓥ꓿ ꓔꓲ ꓗ ꓕꓲ ꓧꓪꓹ ꓣꓳ ꓮꓽ ꓘꓶꓸ ꓧꓪ ꓫꓸ ꓔ ꓫꓵꓽ ꓙꓳˍ ꓕꓽ ꓥ ꓠꓽ ꓪꓽ ꓘꓴ ꓖꓶ ꓟꓽ ꓒꓬꓱꓼ ꓡ ꓐꓷ꓿ ꓖꓳ ꓡꓱ ꓠꓬꓲ ꓕꓲ ꓡꓰ ꓪꓴ-ꓢ ꓠꓲꓹ ꓡꓶꓽ ꓟꓽ ꓥ ꓛꓳ ꓕꓲ ꓡꓰ ꓐꓯˍ ꓪꓴꓸ ꓕꓽ ꓪꓽ ꓘꓴˍ ꓟ ꓔꓯ ꓮꓽ ꓚꓬꓴ ꓑꓬꓼ ꓢꓲ ꓠꓲ ꓪꓽ ꓠꓬꓲꓽ ꓢ ꓧꓪꓹ ꓘꓴ ꓢꓲ ꓠꓲ ꓟꓽ ꓒꓬꓱꓼ ꓡ ꓕꓽ ꓪꓽ ꓘꓴˍ ꓓꓴ ꓟ ꓔꓯ ꓕꓲ ꓒꓲꓸ ꓫꓵꓽ ꓢꓲ ꓐꓯˍ ꓥ ꓡꓲ ꓢꓴ ꓥꓪ ꓚꓬꓴ ꓠꓽ ꓠꓲ ꓮ ꓡꓲ ꓬꓰ ꓢꓲ ꓠꓲ ꓪꓴ-ꓢ ꓠꓲꓹ ꓡꓶꓽ ꓟꓽ ꓙꓳˍ ꓐꓷ ꓐꓰ ꓢꓲ ꓠꓲ ꓗꓸ ꓠꓯꓸ ꓢ ꓢꓳ ꓕꓲ ꓡꓰ ꓫꓳ ꓬꓰˍ ꓟ ꓕꓲ ꓙꓳˍ꓿ ꓖꓳ ꓡꓱ ꓠꓬꓲ ꓪꓴ-ꓢ ꓠꓲꓹ ꓡꓶꓽ ꓔꓯ ꓚꓵ ꓚꓵ ꓪꓴ-ꓢ ꓠꓲꓹ ꓡꓶꓽ ꓔꓯ ꓢꓷꓸ ꓡꓰ ꓠꓹ ꓟ ꓠꓬ ꓮ ꓡꓲ ꓫꓵꓽ ꓬꓰ ꓠ ꓔ ꓐꓷ ꓥ꓿ ꓮ ꓡꓲ ꓫꓵꓽ ꓗꓪ ꓚꓳ ꓪꓴ-ꓢ ꓠꓲꓹ ꓡꓶꓽ ꓔꓯ ꓢꓷꓸ ꓪ ꓓꓻ ꓥ ꓐꓰ ꓐꓯˍ ꓟ ꓕꓲ ꓖ ꓕꓲ ꓘꓶꓽ ꓗꓪ ꓐꓰ ꓣꓳ ꓔꓯ ꓧꓪꓹ ꓬꓲꓼ ꓠꓬꓲꓸ ꓖꓶ ꓠꓲꓹ ꓫꓵˍ ꓟ ꓕꓱ ꓟ ꓠꓬ ꓣꓳ ꓮꓽ ꓙꓵ ꓢꓲ ꓢꓷꓸ ꓡꓰ ꓫꓵꓽ ꓥ꓿ ꓖꓳ ꓡꓱ ꓠꓬꓲ ꓥꓳꓽ ꓙꓲ ꓕꓳ ꓶ 3 ꓕꓱ 5 ꓝꓲꓸ 6 ꓝꓲꓸ ꓗꓪ ꓠꓽ ꓠꓲ ꓮ ꓡꓲ ꓐꓯˍ ꓥ ꓐꓯ ꓕꓽ ꓠꓴ ꓠꓬ ꓕꓲ ꓠꓲꓹ ꓟ ꓡꓱꓸꓼ ꓬꓲꓻ ꓧꓳꓽ ꓧꓪꓽ ꓔꓯ ꓦ ꓡꓱ꓿ ꓠꓴ ꓚꓲꓸ ꓛꓬ ꓢꓷꓸ ꓠꓲꓹ ꓔꓯ ꓪꓽ ꓪꓴꓽ ꓕꓽ ꓘꓳꓹ꓿ ꓠꓴ ꓬꓰˍ ꓟ ꓮꓽ ꓙꓵ ꓗꓪ ꓬꓲꓻ ꓧꓳꓽ ꓧꓪꓽ ꓔꓯ ꓢꓲ ꓒꓽ ꓬꓲꓹ꓿ ꓖꓳ ꓡꓱ ꓠꓬ ꓬꓲ ꓡꓰ ꓠꓴ ꓔꓯ ꓙ ꓖꓴ ꓧꓳꓽ ꓟꓳꓸ ꓖꓶ ꓡ ꓥꓳ ꓕꓱ ꓡꓱ ꓐꓯ ꓐꓷˍ꓿ ꓪ ꓕꓽ ꓕꓱ ꓗꓪ ꓐꓯ ꓠꓲꓹ ꓫꓵˍ ꓟ ꓠꓬ ꓪꓴ-ꓢ ꓠꓲꓹ ꓡꓶꓽ ꓮ ꓡꓲ ꓥ ꓐꓰ ꓢꓷꓸ ꓠꓲꓹ ꓫꓵˍ ꓟ ꓙꓳˍ ꓐꓷˍ ꓠꓬ ꓪꓴ-ꓢ ꓠꓲꓹ ꓡꓶꓽ ꓔꓯ ꓣꓳ ꓢꓷꓸ ꓠꓹ ꓟ ꓠꓬ ꓪꓴ-ꓢ ꓐꓰ ꓫꓱꓽ ꓠ ꓗꓹ ꓐꓰ ꓐꓯˍ ꓟ ꓬꓲ ꓪꓴꓸ ꓕꓲ ꓘꓶꓽ ꓗꓪ ꓐꓰ ꓢꓯꓼ ꓖꓶ ꓠꓲꓹ ꓫꓵˍ꓿ ꓪꓴ-ꓢ ꓐꓰ ꓫꓱꓽ ꓠ ꓗꓹ ꓐꓯ ꓕꓽ ꓥꓳꓽ ꓙꓲ ꓕꓳ ꓶ 3 ꓕꓱ ꓕꓲ ꓗꓪ 5 ꓝꓲꓸ 6 ꓝꓲꓸ ꓗꓪ ꓠꓬ ꓠꓴ ꓠꓬ ꓕꓲ ꓠꓲꓹ ꓟ ꓡꓱꓸꓼ ꓬꓲꓻ ꓧꓳꓽ ꓧꓪꓽ ꓔꓯ ꓦ ꓡꓱ꓿ ꓠꓴ ꓚꓲꓸ ꓛꓬ ꓢꓷꓸ ꓠꓲꓹ ꓔꓯ ꓪꓽ ꓪꓴꓽ ꓕꓽ ꓘꓳꓹ꓿ ꓠꓴ ꓬꓰˍ ꓟ ꓮꓽ ꓙꓵ ꓗꓪ ꓬꓲꓻ ꓧꓳꓽ ꓧꓪꓽ ꓔꓯ ꓢꓲ ꓒꓽ ꓣꓷꓠꓸ꓿ ꓖꓳ ꓡꓱ ꓬꓰˍ ꓠꓬ ꓬꓲ ꓡꓰ ꓠꓴ ꓙ ꓖꓴ ꓔꓯ ꓧꓳꓽ ꓟꓳꓸ ꓖꓶ ꓡ ꓥ ꓕꓲ ꓐꓯ꓿ ꓪ ꓕꓽ ꓕꓲ ꓧꓪꓹ ꓧꓪ ꓥꓪ ꓠꓽ ꓪꓴ-ꓢ ꓔꓯ ꓪꓴ-ꓢ ꓐꓯ ꓠꓬ ꓥꓳ ꓕꓲ ꓐꓯ꓿ ꓖꓳ ꓡꓱ ꓥ ꓟꓲ ꓣꓳ ꓬꓰˍ ꓟ ꓮꓽ ꓙꓵ ꓗꓪ ꓮ ꓡꓲ ꓐꓯ ꓪꓰ ꓕꓲ ꓪꓴ-ꓢ ꓔꓯ ꓣꓷꓠꓸˍ ꓟ ꓪꓰ ꓕꓲ ꓟꓽ ꓜꓳꓽ ꓪꓰ ꓕꓯ ꓖꓶ ꓪꓴ-ꓢ ꓠꓲꓹ ꓡꓶꓽ ꓔꓯ ꓫꓬꓽ ꓫꓬꓽ ꓟꓳꓻ ꓟꓽ ꓐ ꓡ꓿ ꓕꓲ ꓧꓪꓹ ꓧꓪ ꓕꓽ ꓣꓳ ꓮꓽ ꓙꓵ ꓣꓳ ꓮꓽ ꓙꓵ ꓙꓽ ꓖꓶ ꓦ ꓕꓽ ꓢꓲ ꓠꓲ ꓥꓪ ꓕꓱ ꓡꓱ ꓬꓰ ꓓꓴ ꓥꓳ ꓙꓽ ꓖꓶ ꓦ ꓕꓽ ꓢꓲ ꓪꓴ-ꓢ ꓔꓯ ꓪꓽ ꓘꓴˍ꓿ ꓳ ꓟ ꓠꓽ ꓠꓲ ꓢꓲ ꓒꓽ ꓔꓯ ꓣꓷꓠꓸˍ ꓟ ꓗꓪ ꓬꓲ ꓕꓳꓼ ꓕꓲ ꓟ ꓥꓳꓽ ꓬꓰˍ ꓟ ꓢꓷꓸ ꓡꓰ ꓓꓴ ꓖꓳ ꓟ ꓑꓶꓸ ꓓꓴ ꓣꓳ ꓪꓴ-ꓢ ꓠꓲꓹ ꓡꓶꓽ ꓫꓬꓻ ꓫꓬꓻ ꓟꓽ ꓟꓳꓻ ꓡ ꓟ ꓖꓳ ꓟ ꓑꓶꓸ ꓓꓴ ꓥ ꓐꓷ꓿ ꓮ ꓐꓯ ꓠꓽ ꓮꓸ ꓫꓵ ꓡꓰ ꓟꓽ ꓬꓰ ꓥ ꓔꓲ ꓫꓵꓽ ꓟꓲꓽ ꓑꓶꓸ ꓙꓳ ꓪꓴ-ꓢ ꓠꓴ ꓠꓲꓹ ꓡꓶꓽ ꓮ ꓡꓲ ꓙꓳ ꓥ ꓐꓯ ꓪꓽ ꓟꓽ ꓘꓴ ꓘꓴ ꓙꓽ ꓖꓶ ꓖꓴ ꓡꓰ ꓕꓯꓽ ꓢꓲ ꓪꓽ ꓘꓴ ꓟ ꓕꓱ ꓟ ꓬꓰ ꓪꓽ ꓔ ꓘꓴ ꓗ ꓪꓴꓸ ꓟ ꓠꓬ ꓪꓴ-ꓢ ꓠꓲꓹ ꓡꓶꓽ ꓧꓪ ꓟ ꓟꓽ ꓗꓷ ꓡꓰ꓿ ꓖꓳ ꓡꓱ ꓪꓴꓸ ꓡꓰ ꓗ ꓣꓳ ꓫꓵꓽ ꓓꓯ ꓐꓱ ꓫꓵꓽ ꓥ ꓪꓰ ꓕꓲ ꓟ ꓔꓯ ꓧꓪ ꓧꓪ ꓣꓳ ꓬꓲ ꓡꓲ ꓬꓲ ꓒꓲꓼ ꓕꓲ ꓟ ꓪꓽ ꓠꓬ ꓘꓴ ꓠꓬ ꓖꓳ ꓡꓱ ꓥ ꓟꓲ ꓪꓴ-ꓢ ꓟꓲ ꓕꓯ ꓟꓽ ꓡ ꓣꓳ ꓗꓸ ꓠꓯꓸ ꓢꓲ ꓗꓪ ꓢꓲ ꓖꓲ ꓝꓲ ꓟ ꓕꓲ ꓡꓰ ꓗꓷ ꓡꓰ ꓟ ꓪꓴ-ꓢ ꓠꓲꓹ ꓡꓶꓽ ꓧꓪ ꓟ ꓗꓪ ꓧꓪ ꓟ ꓜꓳꓽ ꓡꓰ ꓟ ꓑꓶꓸ ꓓꓴ ꓪꓴ-ꓢ ꓠꓲꓹ ꓡꓶꓽ ꓕꓲ ꓟ ꓔꓯ ꓣꓳ ꓟꓽ ꓟꓳꓻ ꓡ ꓫꓵꓽ ꓣꓳ ꓫꓬꓻ ꓫꓬꓻ ꓟꓽ ꓟꓳꓻ ꓡ ꓥ ꓐꓯ ꓔ ꓪꓴ-ꓢ ꓐꓲ ꓫꓱꓽ ꓐꓯ ꓔ ꓠꓲ ꓪꓴꓸ ꓟ ꓔꓯ ꓙꓽ ꓟꓶ ꓛꓬ ꓕꓽ ꓤ ꓠꓴ ꓤ ꓤ ꓕꓽ ꓣꓳ ꓮꓽ ꓐꓽ ꓪꓴ ꓠꓲ ꓕꓲ ꓡꓲ ꓕꓲ ꓡꓲ ꓣꓳ ꓔꓯ ꓕꓲ ꓡꓲ ꓧꓳꓽ ꓡ ꓕꓽ ꓕꓲ ꓧꓳꓽ ꓡ ꓕꓽ ꓣꓳ ꓠꓽ ꓣꓳ ꓛꓳꓽ ꓒꓯꓹ ꓪꓴ ꓔ ꓔꓲ ꓖꓪ ꓔꓷꓹ ꓠꓲꓹ ꓫꓵ ꓕꓽ ꓣꓳ ꓠꓲ ꓕꓲ ꓡꓲ ꓕꓲ ꓡꓲ ꓡꓳ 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 ꓬꓰ ꓕꓽ ꓕꓲ ꓡꓲ ꓕꓲ ꓡꓲ ꓕꓲ ꓡꓲ ꓡꓳ ꓡꓳ ꓬꓰ ꓕꓽ ꓞꓳ ꓟꓳꓽ ꓠꓲ ꓗꓹ ꓗꓹ ꓕꓲ ꓡꓲ ꓜꓱꓽ ꓡ ꓥ꓿ ꓞꓳ ꓟꓳꓽ ꓖꓶ ꓣꓳ ꓔꓯ ꓢꓷꓸ ꓔ ꓮ ꓡꓲ ꓬꓰ ꓓꓴ ꓬꓰ ꓐꓯ ꓕꓽ ꓟ ꓕꓽ ꓣꓳ ꓖꓶ ꓠꓲ ꓣꓳ ꓮ ꓡꓲ ꓬꓰ ꓓꓴ ꓬꓰ ꓐꓯ ꓞꓳ ꓟꓳꓽ ꓠꓲ ꓣꓳ ꓔꓯ ꓗꓹ ꓗꓹ ꓜꓱꓽ ꓕꓽ ꓟꓽ ꓖꓲ ꓝꓲ ꓠꓲꓹ ꓫꓵ ꓐꓯ ꓟ ꓖꓶ ꓢꓷꓸ ꓔ ꓕꓽ ꓔꓯ ꓧꓪꓸ ꓧꓪ ꓞꓳ ꓟꓳꓽ ꓪꓴ ꓔ ꓔꓲ ꓫꓸ ꓪ ꓕꓱ ꓥꓳ ꓠꓬꓲ ꓕꓽ ꓤ ꓠꓱ ꓟ ꓦꓬꓼ ꓠꓬꓲ ꓗꓪ ꓪꓴ-ꓢ ꓐꓲ ꓫꓱꓽ ꓐꓯ ꓟ ꓗꓪ ꓣꓳ ꓢꓷꓸ ꓠꓽ ꓟ ꓐꓱ ꓐꓰ ꓫꓵ ꓞꓳ ꓟꓳꓽ ꓪꓴ ꓔꓯ ꓫꓸ ꓪ ꓕꓱ ꓥꓳ ꓠꓬꓲ ꓕꓽ ꓣꓳ ꓠꓽ ꓠꓲ ꓔꓷꓹ ꓠꓲꓹ ꓫꓸ ꓕꓽ ꓞꓳ ꓟꓳꓽ ꓠꓲ ꓫꓸ ꓪ ꓟꓽ ꓕꓱ ꓕꓱ ꓬꓲ ꓖꓶ ꓫꓸ ꓪ ꓕꓱ ꓠꓬ ꓑꓶꓸ ꓡꓴ ꓡꓯꓼ ꓒꓯꓹ ꓟ ꓠꓲ ꓮꓽ ꓙ ꓗꓽ ꓗꓽ ꓔꓲ ꓜꓱꓽ ꓡ ꓕꓽ ꓕꓽ ꓖꓲ ꓐꓯ ꓪ ꓢꓲ ꓪꓴꓸ ꓡꓰ ꓣꓳ ꓞꓳ ꓟꓳꓽ ꓪꓴ ꓔ ꓔꓲ ꓟꓽ ꓡꓳꓸ ꓔꓬ ꓕꓽ ꓖꓶ ꓪꓴꓸ ꓡꓰ ꓚꓽ ꓠ ꓐꓷ ꓐꓯ ꓠꓯ ꓪꓴꓸ ꓕꓽ ꓪꓴ-ꓢ ꓐꓲ ꓫꓱꓽ ꓐꓯ ꓕꓽ ꓠꓬ ꓪꓴ-ꓢ ꓐꓲ ꓣꓳ ꓔꓲ ꓫꓱꓽ ꓕꓽ ꓠꓬ ꓮ ꓡꓲ ꓐꓯ ꓥ ꓟꓲ ꓡ ꓢꓲ ꓠꓽ ꓟ ꓟꓶ ꓥ ꓪꓴ-ꓢ ꓠꓲ ꓣꓳ ꓔꓯ ꓟꓽ ꓬꓲ ꓝꓲ ꓠꓲꓹ ꓫꓵ ꓟ ꓠꓬ ꓡꓯꓼ ꓫꓵ ꓔꓲ ꓔꓲ ꓫꓱꓹ ꓟꓶ ꓡ ꓪ ꓫꓵꓽ ꓥ ꓐꓷ ꓪꓴꓸ ꓕꓽ ꓢꓷꓸ ꓠꓲꓹ ꓙꓳ ꓢꓴ ꓪꓴ ꓕꓲ ꓐꓱ ꓐꓱ ꓠꓬ ꓥꓪ ꓓꓻ ꓟ ꓑꓶꓸ ꓓꓴ ꓥꓪ ꓮꓽ ꓘꓶꓸ ꓢꓷꓸ ꓓ ꓟ ꓑꓶꓸ ꓓꓴ ꓢꓷꓸ ꓠꓲꓹ ꓔꓯ ꓪꓽ ꓪꓴꓽ ꓘꓳ ꓗꓷ ꓟ ꓑꓶꓸ ꓓꓴ ꓮ ꓕꓱ ꓡꓱ ꓬꓰ ꓕꓽ ꓠꓬ ꓕꓲ ꓥ ꓕꓲ ꓕꓲ ꓪꓴꓸ ꓡꓰ ꓓꓴꓽ ꓙꓽ ꓚꓱꓹ ꓗꓪ ꓚꓳ ꓕꓲ ꓖꓰ ꓕꓽ ꓠꓬ ꓪꓴ-ꓢ ꓐꓰ ꓫꓱꓽ ꓪ ꓡꓰ ꓗꓹ ꓥ ꓟꓲ ꓬꓲ ꓢꓷꓸ ꓠꓲꓹ ꓟ ꓟꓬꓽ ꓠꓬꓲ ꓟꓬꓽ ꓟ ꓑꓶꓸ ꓓꓴ ꓪꓴ-ꓢ ꓔꓯ ꓡꓯꓼ ꓒꓯꓹ ꓜꓱꓽ ꓟ ꓮꓽ ꓙ ꓙ ꓬꓲ ꓢꓷꓸ ꓠꓲꓹ ꓟ ꓡꓯꓼ ꓫꓵ ꓡꓯꓼ ꓫꓵ ꓔꓲ ꓟꓬꓽ ꓡ ꓑꓶꓸ ꓓꓴ ꓪꓴ-ꓢ ꓐꓰ ꓫꓱꓽ ꓟ ꓗꓪ ꓟꓽ ꓕꓲ ꓡꓰ ꓟ ꓑꓶꓸ ꓓꓴ ꓚꓲ ꓛꓬ ꓖꓶ ꓘꓹ ꓘꓹ ꓐꓰ ꓚꓲ ꓛꓬ ꓓ ꓛꓲ ꓥ ꓬꓲ ꓐ ꓡ ꓥ ꓔꓲ ꓡꓰ ꓗ ꓬꓰ ꓟ ꓑꓶꓸ ꓓꓴ ꓪꓴ-ꓢ ꓠꓲꓹ ꓡꓶꓽ ꓔꓯ ꓫꓱꓹ ꓟꓽ ꓟꓶ ꓬꓰ ꓟ ꓪꓴ-ꓢ ꓠꓲꓹ ꓡꓶꓽ ꓔꓯ ꓣꓳ ꓟꓽ ꓣꓳ ꓟꓶ ꓬꓰ ꓟ ꓕꓲ ꓡꓰ ꓙꓳ ꓐꓷ꓿ ꓖꓳ ꓡꓱ ꓠꓬꓲ ꓪꓴ-ꓢ ꓐꓰ ꓫꓱꓽ ꓐꓯ ꓕꓽ ꓠꓽ ꓠꓲ ꓪꓴꓸ ꓟ ꓘꓴꓽ ꓗꓪ ꓠꓽ ꓮꓽ ꓟꓯꓸ ꓫꓵꓽ ꓙꓳ꓿ ꓪꓴ-ꓢ ꓐꓰ ꓫꓱꓽ ꓕꓽ ꓠꓬ ꓠꓴ ꓫꓸ ꓪ ꓕꓱ ꓮꓽ ꓧꓳꓽ ꓠꓽ ꓔ꓿ ꓪꓴ-ꓢ ꓐꓰ ꓫꓱꓽ ꓠꓬ ꓮ ꓡꓲ ꓥ ꓐꓷ ꓕꓲ ꓡꓰ ꓕꓲ ꓡꓰ ꓪꓴ-ꓢ ꓔꓯ ꓮ ꓕꓽ ꓟꓶ ꓕꓽ ꓫꓱꓽ ꓢꓲ ꓮ ꓕꓽ ꓟꓶ ꓕꓽ ꓜꓱꓽ ꓠꓬꓲ ꓢꓲ ꓫꓸ ꓪ ꓕꓱ ꓠꓬꓲ ꓢꓲ ꓕꓲ ꓣꓳ ꓠꓽ ꓠꓲ ꓪꓴ-ꓢ ꓠꓲ ꓮ ꓗꓪ ꓧꓳꓽ ꓡ ꓗꓪ ꓖꓲ ꓠꓽ ꓟ ꓐꓱ ꓠꓬ ꓣꓳ ꓡꓯꓼ ꓡꓯꓸ ꓟꓳꓻ ꓥ꓿ ꓖꓳ ꓡꓱ ꓠꓬꓲ ꓪꓴ-ꓢ ꓐꓰ ꓫꓱꓽ ꓖꓳ ꓕꓯ ꓠꓬ ꓪꓴ-ꓢ ꓠꓲꓹ ꓡꓶꓽ ꓕꓲ ꓟ ꓔꓯ ꓢꓷꓸ ꓪ ꓓꓻ ꓥ ꓐꓰ ꓐꓯ ꓟ ꓬꓲ ꓪꓴꓸ ꓕꓲ ꓘꓶꓽ ꓗꓪ ꓐꓰ ꓥꓳ꓿ ꓝꓮꓲ ꓕꓲ ꓫꓵꓽ ꓪꓴ-ꓢ ꓐꓰ ꓪꓴ-ꓢ ꓔꓯ ꓢꓷꓸ ꓠꓽ ꓟ ꓪꓴ-ꓢ ꓠꓲꓹ ꓡꓶꓽ ꓕꓲ ꓟ ꓔꓯ ꓢꓷꓸ ꓠꓽ ꓟ ꓠꓬ ꓣꓳ ꓠꓲꓹ ꓟ ꓙꓽ ꓠꓲꓹ ꓮꓽ ꓙꓵ ꓕꓲ ꓡꓯꓼ ꓙꓱ ꓩꓴ ꓐꓯ ꓥ꓿ ꓧꓪꓽ ꓒꓴ ꓥꓳꓽ ꓗꓪ ꓠꓽ ꓠꓲ ꓢꓴ-ꓣꓷ-ꓓꓽ ꓐꓯ ꓕꓽ ꓠꓽ ꓠꓲ ꓮꓽ ꓙꓵ ꓟꓯꓼ ꓒ ꓠꓲ ꓣꓳ ꓔꓯ ꓣꓴ ꓟꓶ ꓡꓳ ꓐꓯ ꓕꓽ ꓥ ꓠꓲ ꓮꓸ ꓫꓵ ꓡꓰ ꓧꓪꓸ ꓒꓲꓼ ꓟꓽ ꓙꓳ ꓣꓳ ꓠꓴ ꓠꓲ ꓥ ꓔꓲ ꓐꓯ ꓕꓽ ꓡꓯꓸ ꓟꓬꓸ ꓔ ꓓꓴ ꓟ ꓥ ꓠꓽ ꓠꓲ ꓔꓲ ꓑꓹ ꓠꓽ ꓠꓲ ꓢꓰꓼ ꓬꓲ ꓔꓯ ꓠꓽ ꓠꓲ ꓡꓯꓸ ꓟꓬꓸ ꓡ ꓢꓴ ꓕꓲ ꓣꓳ ꓔꓯ ꓠꓽ ꓠꓲ ꓢꓰꓼ ꓡꓲ ꓓ ꓢꓯꓸ ꓠꓬꓲ ꓝꓲ ꓡꓲ ꓓ ꓙꓵꓽ ꓪ ꓟ ꓙꓵꓽ ꓣꓳ ꓔꓯ ꓣꓴ ꓟꓶ ꓡ ꓢꓴ ꓟꓯꓼ ꓒ ꓟ ꓠꓲ ꓔꓯ ꓣꓳ ꓔꓯ ꓥꓳ ꓣꓳ ꓠꓬ ꓛꓴꓽ ꓙꓳ ꓢꓴ ꓐꓯ ꓕꓽ ꓠꓬꓲ ꓠꓬ ꓣꓳ ꓔꓯ ꓢꓴ ꓠꓲ ꓣꓴ ꓟꓶ ꓡꓳ ꓐꓯ ꓕꓽ ꓠꓬꓲ ꓣꓳ ꓡꓯꓼ ꓒꓯꓹ ꓟ ꓛꓶ ꓩꓴ ꓥ ꓡꓯꓼ ꓒꓯꓹ ꓛꓶ ꓩꓴ ꓕꓲ ꓐꓯ ꓥ ꓐꓯ ꓓꓳ ꓡꓳ ꓐꓯ ꓠꓬ ꓖꓳ ꓕꓲ ꓑꓹ ꓗꓪ ꓙꓵꓽ ꓪ ꓣꓳ ꓟꓽ ꓙꓳ ꓣꓳ ꓣꓴ ꓟꓶ ꓢꓴ ꓕꓲ ꓣꓳ ꓟ ꓠꓽ ꓠꓲ ꓣꓳ ꓔꓯ ꓐꓶ ꓩꓴ ꓢꓲ ꓠꓲ ꓢꓰꓼ ꓩꓴ ꓦꓲ ꓧꓶꓽ ꓔꓶꓸ ꓔꓶꓸ ꓕꓳ ꓬꓲ ꓡꓰ ꓬꓲ ꓡꓯꓼ ꓒꓯꓹ ꓗꓪ ꓖꓴ ꓣꓳ꓿ ꓳ ꓡꓱ ꓠꓬꓲ ꓮ ꓡꓲ ꓬꓲ ꓡꓲ ꓬꓲ ꓡꓯ ꓥꓪ ꓠꓬ ꓮ ꓡꓲ ꓟꓽ ꓐ ꓡꓳ꓿ ꓪꓴ-ꓢ ꓐꓯ ꓟ ꓕꓲ ꓒꓳꓹ ꓗꓪ ꓖꓰ ꓠ ꓔ ꓥ꓿ ꓣꓳ ꓠꓲꓹ ꓟ ꓠꓯꓸꓼ ꓗꓪ ꓥꓪ ꓠ ꓓꓻ ꓢꓲ ꓥ꓿ ꓔꓯ ꓟ ꓥ ꓬꓲ ꓐ ꓡ ꓢꓲ ꓥ꓿ ꓔꓲ ꓓꓴꓽ ꓙ ꓥꓳ ꓐꓯ ꓠꓽ ꓠꓲ ꓪꓴ-ꓢ ꓠꓲꓹ ꓡꓶꓽ ꓟ ꓔꓯ ꓫꓱꓹ ꓟꓶ ꓟꓽ ꓓ꓿ ꓖꓳ ꓡꓱ ꓠꓬꓲ ꓥ ꓔꓲ ꓗꓪ ꓣꓳ ꓟ ꓕꓳ ꓶ 12 ꓕꓱ 1 ꓝꓲꓸ 2 ꓝꓲꓸ ꓗꓪ ꓖꓶ ꓐꓳ ꓔ ꓐꓷ꓿ ꓝꓮꓲ ꓟꓴꓽ ꓖꓪ ꓕꓳ ꓶ 37 ꓕꓱ 4 ꓝꓲꓸ 5 ꓝꓲꓸ ꓗꓪ ꓖꓶ ꓮ ꓡꓲ ꓐꓯ ꓪ ꓔ ꓬꓲ ꓧꓳꓽ ꓧꓪꓽ ꓠꓯꓸꓼ ꓗꓪ ꓗꓹ ꓛꓲ ꓔꓬ꓿ ꓖꓳ ꓡꓱ ꓠꓬꓲ ꓠꓴ ꓠꓲꓹ ꓟ ꓗꓪ ꓠꓲꓹ ꓥꓪ ꓟ ꓠꓴ ꓔꓯ ꓖꓶ ꓡ ꓥꓳ꓿ ꓠꓴ ꓚꓱꓹ ꓮꓽ ꓙꓵ ꓬꓲ ꓧꓳꓽ ꓧꓪꓽ ꓔꓯ ꓡꓯꓼ ꓙꓱ ꓖꓶ ꓢꓲ ꓬꓲ ꓔꓯ ꓦ ꓡꓱ꓿ ꓖꓳ ꓡꓱ ꓠꓬꓲ ꓬꓲ ꓡꓰ ꓒꓬꓱꓼ ꓡ ꓝꓲ ꓥ꓿ ꓕꓲ ꓐꓳ ꓦ ꓥ꓿ ꓟꓴꓽ ꓖꓪ ꓕꓳ ꓶ 37 ꓕꓱ 4 ꓝꓲꓸ 5 ꓝꓲꓸ ꓗꓪ ꓡꓰ ꓐꓳ ꓦ ꓬꓲ ꓧꓳꓽ ꓧꓪꓽ ꓠꓯꓸꓼ ꓗꓪ ꓗꓹ ꓛꓲ ꓠ ꓔ ꓥ ꓙꓳ꓿ ꓪꓴ-ꓢ ꓐꓰ ꓔꓬ ꓢꓲ ꓠꓬꓲ ꓟꓽ ꓗꓹ ꓛꓲ ꓟ ꓙꓳ ꓐꓷ ꓶ ꓪꓴ-ꓢ ꓠꓲꓹ ꓡꓶꓽ ꓔꓯ ꓫꓱꓹ ꓟꓴ ꓟꓽ ꓓ꓿ ꓪꓴ-ꓢ ꓐꓰ ꓫꓱꓹ ꓕꓯ ꓠꓬ ꓮ ꓕꓯ ꓖꓶ ꓗꓹ ꓛꓲ ꓠ ꓗꓹ꓿ ꓪꓴ-ꓢ ꓠꓯꓸꓼ ꓗꓪ ꓠꓲꓹ ꓥꓪ ꓕꓽ ꓮꓽ ꓢꓳ ꓐꓯ ꓐꓳ ꓡꓰ ꓐꓬ ꓡꓲ ꓗꓹ ꓖꓶ ꓒꓬꓱꓼ ꓡ ꓝꓲ ꓥꓪ ꓚꓲ ꓛꓬ ꓠꓬ ꓒꓬꓱꓼ ꓡ ꓟꓽ ꓓꓳ꓿ ꓐꓯ ꓟ ꓬꓲ ꓫꓵꓼ ꓡꓶꓸ ꓗꓷ ꓟ ꓓꓴꓽ ꓙꓽ ꓚꓱꓹ꓾ ꓬꓲ ꓫꓵꓼ ꓕꓲ ꓗꓳꓸ ꓓꓵ ꓣꓳ ꓐꓯ ꓞꓲ ꓡꓴꓸ ꓗꓷ ꓟ ꓡꓰ ꓐꓰ ꓣꓳ ꓠꓲꓹ ꓟ ꓓꓴꓽ ꓙꓽ ꓚꓱꓹ ꓮꓽ ꓙꓵ ꓡꓴꓸ ꓘꓴ ꓢꓲ ꓪꓴ-ꓢ ꓔꓯ ꓡꓯꓼ ꓙꓱ ꓩꓴ ꓕꓽ ꓠꓽ ꓠꓲ ꓪꓴ-ꓢ ꓠꓲꓹ ꓡꓶꓽ ꓐꓯ ꓟ ꓡꓯꓼ ꓡꓯꓹ ꓕꓲ ꓟꓳꓻ ꓡ ꓐꓷ ꓐꓯ ꓟ ꓡꓳ ꓟꓳ ꓓ꓿ ꓖꓳ ꓡꓱ ꓠꓬꓲ ꓥ ꓬꓲ ꓫꓵꓼ ꓑꓶꓸ ꓡꓰ ꓟ ꓠꓲꓹ ꓟ ꓙꓳ ꓝꓲ꓾ ꓬꓲ ꓫꓵꓼ ꓑꓶꓸ ꓡꓰ ꓟ ꓓꓴꓽ ꓙꓽ ꓚꓱꓹ ꓙꓳ ꓝꓲ꓿ ꓮꓽ ꓙꓵ ꓟ ꓠꓯꓸꓼ ꓗꓪ ꓥꓪ ꓠꓯꓸꓼ ꓗꓪ ꓪꓴ-ꓢ ꓡꓰ ꓐꓲ ꓡꓰ ꓝꓲ ꓐꓰ ꓐꓯ ꓟ ꓔꓲ ꓕꓲ ꓘꓶꓽ ꓟ ꓙꓳ ꓠ ꓗꓹ ꓐꓷ꓿ ꓖꓳ ꓡꓱ ꓠꓬꓲ ꓪꓴ-ꓢ ꓟꓲꓽ ꓙꓬ ꓗꓪ ꓣꓳ ꓡꓯꓼ ꓙꓱˍ ꓟ ꓕꓲ ꓟ ꓠꓬ ꓕꓲ ꓐꓶˍ ꓡꓰ ꓟꓽ ꓥ꓾ ꓕꓲ ꓫꓵˍ ꓡꓰ ꓟꓽ ꓥ꓾ ꓮꓽ ꓙꓵ ꓡꓱꓸ ꓪꓴ-ꓢ ꓟꓲꓽ ꓙꓬ ꓗꓪ ꓣꓳ ꓡꓯꓸ ꓟꓬꓸ ꓠ ꓔꓳꓸ ꓫꓵꓽ ꓥ꓿ ꓖꓳ ꓡꓱ ꓬꓲ ꓕꓯꓽ ꓢꓸ ꓡꓰ ꓪꓴ-ꓢ ꓠꓲꓹ ꓡꓶꓽ ꓕꓲ ꓟ ꓔꓯ ꓢꓷꓸ ꓡꓰ ꓓ ꓐꓯ ꓟ ꓣꓳ ꓡꓳꓸ ꓟꓳ ꓓ ꓥ꓿ ꓝꓮꓲ ꓕꓲ ꓫꓵꓽ ꓠꓬ ꓪꓴ-ꓢ ꓠꓲꓹ ꓡꓶꓽ ꓔꓯ ꓢꓷꓸ ꓡꓰ ꓠꓹ ꓟ ꓐꓱ ꓠꓬ ꓢꓲꓽ ꓫꓬ ꓟ ꓟꓲꓽ ꓬꓰ ꓠ ꓔ ꓥ ꓙꓳ꓿ ꓢꓲꓽ ꓫꓬ ꓟ ꓟꓲꓽ꓾ ꓢꓲꓽ ꓫꓬ ꓝꓲ ꓟꓽ ꓢꓲꓽ ꓫꓬ ꓟ ꓔꓯ ꓣꓳ ꓚꓰꓸ ꓠ ꓗꓹ ꓥ ꓐꓰ ꓪꓴ-ꓢ ꓠꓲꓹ ꓡꓶꓽ ꓔꓯ ꓧꓪ ꓠꓲꓹ ꓫꓵˍ ꓕꓯ ꓠꓽ ꓠꓲ ꓣꓳ ꓗꓳꓸ ꓓꓵꓽ ꓢꓲꓽ ꓫꓬ ꓝꓲ꓾ ꓧꓪ ꓗꓳꓸ ꓓꓵꓽ ꓗꓪ ꓢꓲꓽ ꓫꓬ ꓝꓲ꓾ ꓦ ꓗꓪ ꓢꓲꓽ ꓫꓬ ꓝꓲ꓿ ꓖꓳ ꓟ ꓡꓰ ꓟꓽ ꓞꓲ ꓢꓲꓽ ꓫꓬ ꓟ ꓞꓳ ꓙꓳ ꓚꓱꓹ ꓗꓪ ꓞꓳ ꓙꓳ ꓕꓲ ꓐꓯ ꓪꓴ-ꓢ ꓦ ꓡꓱ ꓪꓴ-ꓢ ꓠꓲꓹ ꓡꓶꓽ ꓔꓯ ꓧꓪ ꓠꓬ ꓢꓲ ꓒꓯꓼ ꓠꓬꓲ ꓔꓯ ꓪꓽ ꓘꓴ ꓡ ꓢꓲ ꓧꓪ ꓟ ꓪꓴ-ꓢ ꓠꓲꓹ ꓡꓶꓽ ꓟꓽ ꓥ꓿ ꓣꓳ ꓞꓳ ꓙꓳˍ ꓟ ꓗꓪ ꓢꓲꓽ ꓢꓲꓽ ꓫꓬ ꓫꓬ ꓞꓳ ꓙꓳˍ ꓕꓯ ꓠꓬ ꓮ ꓡꓲ ꓐꓯ ꓥ ꓟꓲ ꓪꓴ-ꓢ ꓠꓲꓹ ꓡꓶꓽ ꓕꓲ ꓟ ꓡꓯꓼ ꓡꓯꓸ ꓟꓳꓻ ꓡ ꓥ ꓕꓲ ꓡꓰ ꓐꓯˍ ꓐꓷ ꓥ꓿ ꓖꓳ ꓡꓱ ꓠꓬꓲ ꓥ ꓕꓲ ꓕꓲ-ꓢ-ꓡꓳ-ꓠꓲ-ꓬ ꓕꓳ ꓶ 4 ꓕꓱ 3 ꓝꓲꓸ ꓗꓪ ꓐꓰ ꓗꓳꓸ ꓐꓱ ꓠꓽ ꓠꓲ ꓪꓴ-ꓢ ꓠꓽ ꓢꓲꓽ ꓫꓬ ꓢꓴ ꓥ ꓙꓳ꓿ ꓖꓳ ꓡꓱ ꓠꓬꓲ ꓢꓲꓽ ꓫꓬ ꓫꓬ ꓣꓳ ꓬꓰ ꓠ ꓗꓹ꓾ ꓢꓲꓽ ꓫꓬ ꓟ ꓙꓳ ꓝꓲ ꓠ ꓗꓹ꓾ ꓟꓽ ꓢꓲꓽ ꓟꓽ ꓫꓬ ꓟ ꓕꓱ ꓡꓱ ꓫꓵꓽ ꓔꓯ ꓮ ꓟꓶ ꓟꓬꓽ ꓠꓬꓲ ꓞꓳ ꓡꓯꓸ ꓪꓴ ꓠꓽ ꓠꓲ ꓮ ꓟꓶ ꓬꓴ-ꓕꓴ ꓔꓲ ꓫꓵꓽ ꓫꓵꓽ ꓗꓪ ꓚꓳ ꓠꓲ ꓲ-ꓕꓯ-ꓠꓯꓼ ꓔꓲ ꓫꓵꓽ ꓫꓵꓽ ꓗꓪ ꓛꓳˍ ꓕꓽ ꓠꓽ ꓠꓲ ꓥ ꓠꓽ ꓟ ꓮ ꓡꓲ ꓟꓯꓸ ꓟꓽ ꓢꓷꓸ ꓔ ꓪꓴ ꓢꓯ ꓟꓽ ꓢꓲꓽ ꓟꓽ ꓫꓬ ꓟ ꓔꓯ ꓡꓰ ꓛꓳꓽ ꓗꓹ ꓠꓬ ꓣꓳ ꓔ ꓔꓲ ꓛꓳꓽ ꓠꓹ ꓟꓽ ꓗꓹ ꓫꓵꓽ ꓡꓰ ꓛꓳꓽ ꓗꓹ ꓠꓬ ꓕꓳ ꓶ ꓔ ꓘꓶꓸ ꓗꓹ ꓛꓲ ꓐꓯ ꓕꓳ ꓶ ꓟ ꓗꓪ ꓖꓶ ꓕꓳ ꓶ ꓖꓶ ꓠꓲ ꓟꓽ ꓢꓲꓽ ꓟꓽ ꓫꓬ ꓟ ꓕꓳ ꓶ ꓡꓰ ꓮꓽ ꓘꓶꓸ ꓙꓳ ꓕꓱ ꓡꓱ ꓗꓹ ꓐꓷ꓿ ꓖꓳ ꓡꓱ ꓠꓬꓲ ꓪꓴ-ꓢ ꓠꓽ ꓢꓲꓽ ꓫꓬ ꓢꓴ ꓥ ꓣꓳ ꓮ ꓡꓲ ꓟ ꓡꓰ ꓟꓽ ꓢꓷꓸ ꓐꓯ ꓥ ꓟꓲ ꓣꓳ ꓚꓲ ꓛꓬ ꓦꓰꓼ ꓠꓲꓹ ꓗꓪ ꓚꓳ ꓢꓲꓽ ꓫꓬ ꓝꓲ ꓠ ꓗꓹ꓾ ꓣꓳ ꓚꓲ ꓛꓬ ꓦꓰꓼ ꓠꓲꓹ ꓡꓰ ꓕꓼ ꓓꓴ ꓟꓽ ꓙꓳ ꓠ ꓣꓳ ꓢꓲꓽ ꓫꓬ ꓠꓽ ꓟ ꓐꓱ ꓣꓳ ꓠꓲꓹ ꓟ ꓙꓽ ꓖꓶ ꓠ ꓗꓹ꓿ ꓖꓳ ꓕꓯ ꓢꓲ ꓡꓰ ꓪꓴ-ꓢ ꓠꓬ ꓢꓲꓽ ꓫꓬ ꓢꓴ ꓥ ꓟ ꓐꓰ ꓕꓲ ꓡꓰ ꓣꓳ ꓠꓲꓹ ꓟ ꓓꓴꓽ ꓙꓽ ꓚꓱꓹ ꓮꓽ ꓙꓵ ꓢꓲꓽ ꓫꓬ ꓕꓯ ꓠꓬ ꓪꓴ-ꓢ ꓣꓳ ꓠꓯ ꓠꓲꓹ ꓟ ꓠꓯꓸꓼ ꓗꓪ ꓔꓬ ꓗꓸ ꓘꓳꓽ ꓢꓲ ꓠꓬꓲ ꓬꓲ ꓠꓲꓹ ꓟ ꓣꓳ ꓠꓲꓹ ꓟ ꓗꓪ ꓐꓰ ꓬꓲ ꓡꓰ ꓮ ꓡꓲ ꓫꓸ ꓕꓱ ꓡ ꓐꓯˍ ꓟ ꓪꓴ-ꓢ ꓠꓲꓹ ꓡꓶꓽ ꓕꓲ ꓟ ꓔꓯ ꓣꓳ ꓟꓬꓽ ꓠꓬꓲ ꓫꓱꓹ ꓟꓶ ꓓꓽ ꓥ꓿ ꓖꓳ ꓡꓱ ꓠꓬꓲ ꓥ ꓪꓴ-ꓢ ꓠꓲꓹ ꓡꓶꓽ ꓔꓯ ꓢꓷꓸ ꓠꓽ ꓟ ꓠꓬ ꓢꓲꓽ ꓫꓬ ꓟ ꓠꓲꓹ ꓟ ꓢꓲꓽ ꓫꓬ ꓝꓲ꓾ ꓓꓴꓽ ꓙꓽ ꓚꓱꓹ ꓗꓪ ꓢꓲꓽ ꓫꓬ ꓝꓲ꓾ ꓜꓽ ꓓꓳꓽˍ ꓟ ꓗꓪ ꓢꓲꓽ ꓫꓬ ꓝꓲ꓾ ꓖꓳ ꓕꓯ ꓠꓬ ꓞꓳ ꓙꓳˍ ꓟ ꓗꓪ ꓢꓲꓽ ꓫꓬ ꓝꓲ꓾ ꓖꓳ ꓕꓯ ꓠꓬ ꓪꓴ-ꓢ ꓠꓲꓹ ꓡꓶꓽ ꓕꓲ ꓟ ꓔꓯ ꓢꓷꓸ ꓓꓻ ꓥ ꓐꓰ ꓐꓯˍ ꓟ ꓣꓳ ꓡꓳꓸ ꓟꓳꓸ ꓓ ꓥ꓿ ꓮ ꓟꓶ ꓙꓲˍ ꓟ ꓚꓴꓽ ꓬꓲ ꓔꓯ ꓠ ꓠꓹ ꓪꓴ-ꓢ ꓠꓲꓹ ꓡꓶꓽ ꓢꓷꓸ ꓠꓽ ꓟ ꓔꓯ ꓖꓸ ꓕꓲ ꓧꓪꓹ ꓠꓽ ꓠꓲ ꓕꓲ ꓡꓰ ꓗꓹ ꓪꓽ ꓘꓴ ꓪꓴ-ꓢ ꓡꓰ ꓪꓽ ꓘꓴ ꓖꓶ ꓮꓸ ꓫꓵ ꓟꓬꓽ ꓠꓬꓲ ꓟ ꓬꓲ ꓑꓶꓸ ꓟꓽ ꓛꓶ ꓕꓲ ꓗꓹ ꓪꓴꓸ ꓔ ꓪꓴ-ꓢ ꓠꓽ ꓠꓲ ꓠꓱꓸ ꓐꓯꓼ ꓕꓲ ꓣꓳ ꓣꓳ ꓗꓪ ꓐꓰ ꓣꓱꓽ ꓢꓲ ꓠꓬꓲ ꓣꓳ ꓔꓯ ꓪꓴ-ꓢ ꓠꓲꓹ ꓡꓶꓽ ꓕꓲ ꓡꓰ ꓥ ꓐꓰ ꓟꓸ ꓖꓶ ꓝꓲ ꓠꓲꓹ ꓫꓵˍ ꓟ ꓙꓳˍ ꓥ꓿ ꓪꓴ-ꓢ ꓐꓯ ꓘꓶꓽ ꓗꓪ ꓠꓬ ꓕꓲ ꓪꓽ ꓪꓽ ꓔꓯ ꓠꓬ ꓟꓷꓽ ꓠꓷꓹ ꓝꓸ ꓟ ꓐꓯ ꓘꓶꓽ ꓡꓯꓼ ꓫꓴ ꓖꓶ ꓔ ꓟ ꓙꓳˍ꓿ ꓕꓲ ꓪꓽ ꓪꓽ ꓔꓯ ꓠꓬ ꓪꓽ ꓘꓴ ꓖꓶˍ ꓟ ꓡꓯꓼ ꓫꓴ ꓙꓳˍ꓿ ꓕꓲ ꓪꓽ ꓪꓽ ꓔꓯ ꓣꓱꓽ ꓙˍ ꓟ ꓡꓯꓼ ꓫꓴ ꓪꓴ-ꓢ ꓡꓰ ꓐꓱ ꓖꓶ ꓔ ꓟ ꓣꓳ ꓔꓯ ꓡꓯꓼ ꓫꓴ ꓕꓲ ꓟ ꓟꓽ ꓫꓱꓸ ꓡꓯꓽ ꓘꓳˍ꓿ ꓕꓲ ꓧꓪꓹ ꓧꓪ ꓣꓳ ꓪꓽ ꓘꓴ ꓪꓴ-ꓢ ꓠꓲꓹ ꓡꓶꓽ ꓔꓯ ꓕꓲ ꓡꓰ ꓧꓪ ꓔꓬ ꓟꓲ ꓪꓴ-ꓢ ꓠꓲꓹ ꓡꓶꓽ ꓕꓲ ꓟ ꓔꓯ ꓣꓳ ꓟꓽ ꓟꓳꓻ ꓕꓲ ꓗꓹ ꓕꓯ ꓠꓬ ꓣꓳ ꓑ ꓕꓲ ꓗꓪ ꓚꓴꓽ ꓬꓲꓹ ꓖꓶ ꓢꓴ ꓡꓰ ꓣꓳ ꓔꓯ ꓖꓶ ꓡ ꓟ ꓔꓯ ꓣꓳ ꓧꓪ ꓠ ꓗꓹ ꓥꓳ ꓡꓰ꓿ ꓥꓳ ꓙꓱ ꓕꓶ 11 ꓕꓱ 14 ꓝꓲꓸ ꓗꓪ ꓡꓰ ꓐꓯ ꓥ ꓐꓯ ꓕꓽ ꓠꓬꓲ ꓚꓴ ꓬꓲꓹ ꓖꓶ ꓢꓴ ꓟꓽ ꓙꓳ ꓠꓬꓲ ꓗꓴꓷꓼ ꓐꓬ ꓡꓰ ꓥꓳ ꓕꓲ ꓐꓯ ꓥ꓿ ꓚꓴ ꓬꓲꓹ ꓖꓶ ꓢꓴ ꓮꓽ ꓟꓬꓹ ꓙꓳ ꓕꓯ ꓠꓽ ꓔꓬ ꓕꓶꓻ ꓡꓰ ꓥꓳ ꓕꓲ ꓐꓯ꓿ ꓖꓳ ꓡꓱ ꓠꓬꓲ ꓣꓳ ꓮꓽ ꓘꓶꓸ ꓓꓴꓽ ꓙꓽ ꓟꓬꓽ ꓟ ꓦꓬꓼ ꓠꓬꓲ ꓗꓪ꓾ ꓮꓽ ꓘꓶꓸ ꓓꓴꓽ ꓙꓽ ꓧꓶꓸ ꓟ ꓦꓬꓼ ꓠꓬꓲ ꓗꓪ ꓠꓽ ꓬꓲ ꓚꓱꓹ ꓕꓲ ꓟ ꓮꓽ ꓘꓶꓸ ꓟꓳꓻ ꓫꓸ ꓔ ꓟ ꓥ꓿ ꓔꓳꓹ ꓜꓳꓽ ꓡ ꓕꓽ ꓗꓽ ꓚꓽ ꓠꓹ ꓥꓳ꓿ ꓕꓲ ꓡꓰ ꓟꓳꓻ ꓫꓸ ꓕꓽ ꓠꓬꓲ ꓣꓳ ꓚꓳ ꓒꓯꓹ ꓪꓴꓸ ꓡꓰ ꓮꓽ ꓘꓶꓸ ꓣꓳ ꓔꓯ ꓪꓽ ꓓꓰ ꓬꓰ ꓟ ꓟ ꓥ꓿ ꓣꓳ ꓔꓯ ꓙꓲˍ ꓟ ꓓꓴꓽ ꓙꓽ ꓢꓴ ꓚꓳ ꓒꓯꓹ ꓣꓳ ꓠꓲꓹ ꓠꓴ ꓟ ꓚꓳ ꓒꓯꓹ ꓕꓲ ꓣꓳ ꓡꓰ ꓣꓳ ꓔꓯ ꓬꓲ ꓠꓬꓲꓸ ꓖꓶ ꓡ ꓟ ꓢꓯꓼ ꓖꓶ ꓘꓶꓽ ꓡ ꓟ ꓕꓲ ꓫꓵꓽ ꓔꓯ ꓖꓶ ꓣꓳ ꓘꓴ ꓣꓳ ꓙꓲꓽ ꓙꓳ꓿ ꓥ ꓠꓽ ꓪꓴ-ꓢ ꓡꓰ ꓪꓽ ꓘꓴ ꓠꓬ ꓠꓴ ꓮꓸ ꓫꓵ ꓐꓯ ꓟꓽ ꓛꓵ ꓡꓯ꓿ ꓣꓳ ꓕꓲ ꓡꓰ ꓓꓴꓽ ꓙꓽ ꓐꓴ ꓠꓬ ꓗꓴꓷꓼ ꓐꓬ ꓡꓰ ꓥꓳ꓿ ꓣꓳ ꓔꓬ ꓠꓽ ꓟ ꓗꓴꓷꓼ ꓟꓲ ꓐꓬ ꓡꓰ ꓗꓴ ꓔ ꓟ ꓥ꓿ ꓖꓳ ꓡꓱ ꓠꓬꓲ ꓥ ꓪꓴ-ꓢ ꓠꓲꓹ ꓡꓶꓽ ꓧꓪ ꓟ ꓗꓪ ꓚꓴꓽ ꓬꓲꓹ ꓖꓶ ꓘꓶꓽ ꓮꓽ ꓘꓶꓸ ꓣꓱꓽ ꓬꓯꓼ ꓐꓷˍ꓿ ꓚꓴꓽ ꓬꓲꓹ ꓖꓶ ꓘꓶꓽ ꓮꓽ ꓙꓵ ꓘꓴ ꓣꓴ ꓐꓰ ꓐꓯˍ ꓟ ꓟꓽ ꓥ꓿ ꓚꓴꓽ ꓬꓲꓹ ꓖꓶ ꓘꓶꓽ ꓮꓽ ꓙꓵ ꓕꓽ ꓘꓴ ꓣꓴ ꓐꓰ ꓐꓯˍ ꓟ ꓔꓯ ꓥꓳ ꓔꓯ ꓥꓳ ꓔꓯ ꓟꓽ ꓐꓯ ꓠꓲꓹ ꓫꓸ ꓥ ꓥ꓿ ꓚ ꓟꓲꓽ ꓕꓲ ꓟ ꓗꓪ ꓮꓽ ꓠꓬꓹ ꓕꓲ ꓟ ꓠꓬ ꓦꓯꓸ ꓑꓶꓽ ꓟ ꓔꓯ ꓮꓽ ꓘꓶꓸ ꓜꓲꓼˍ ꓙꓳ꓿ ꓦꓯꓸ ꓑꓶꓽ ꓟ ꓔꓯ ꓮꓽ ꓘꓶꓸ ꓜꓲꓼˍ ꓕꓽ ꓠꓲ ꓦꓯꓸ ꓑꓶꓽ ꓕꓲ ꓜꓲꓻ ꓟ ꓖꓪꓽ ꓙꓱ ꓮꓽ ꓧꓳ ꓓꓴ ꓟ ꓠꓽ ꓠꓲ ꓮꓽ ꓠꓬꓹ ꓟ ꓠꓲ ꓣꓳ ꓜꓲꓻ ꓟ ꓔꓯ ꓜꓽ ꓜꓽ ꓠꓲ ꓟꓽ ꓓ꓿ ꓖꓳ ꓡꓱ ꓠꓬꓲ ꓮꓽ ꓠꓬꓹ ꓟ ꓬꓲ ꓡꓻ ꓕꓽ ꓣꓳ ꓚꓽ ꓪ ꓠ ꓬꓲ ꓡꓯ ꓐꓲ ꓟ ꓗꓪ ꓗꓲ ꓡꓲ ꓗꓲ ꓡꓲ ꓟꓶ ꓓꓴ ꓕꓲ ꓟ ꓔꓱꓹ ꓡꓯ ꓪꓴꓸ ꓕꓽ ꓠꓲ ꓮꓽ ꓘꓶꓸ ꓜꓳꓽ ꓠ ꓔ ꓐꓷ ꓕꓲ ꓐꓯˍ ꓙꓳ꓿ ꓪꓴꓸ ꓕꓽ ꓠꓲ ꓪꓴꓸ ꓐꓯ ꓠꓴ ꓟꓶ ꓙꓰ ꓬꓰ ꓠꓽ ꓐꓯ ꓕꓽ ꓠꓲ ꓔꓱꓹ ꓬꓰ ꓐꓯ ꓗꓷ ꓪ ꓮꓽ ꓠꓬꓲ ꓟꓯ ꓘꓳꓼ ꓡ ꓪ꓿ ꓔꓱꓹ ꓟꓽ ꓠ ꓥ ꓙꓳ꓿ ꓚꓴꓽ ꓬꓲꓹ ꓖꓶˍ ꓟ ꓕꓲ ꓖ ꓕꓲ ꓧꓪ ꓮꓽ ꓘꓶꓸ ꓜꓳꓽˍ꓿ ꓖꓳ ꓡꓱ ꓥ ꓟꓲ ꓬꓲ ꓟꓽ ꓠ ꓟ ꓜꓳꓽˍ ꓢꓲ ꓖꓳ ꓡꓱ ꓠꓬꓲ ꓚꓴꓽ ꓬꓲꓹ ꓖꓶˍ ꓟ ꓮꓽ ꓙꓵ ꓔꓯ ꓘꓴ ꓣꓴ ꓙꓲˍ ꓟ ꓟꓽ ꓥ꓿ ꓖꓳ ꓡꓱ ꓥ ꓟꓲ ꓪꓴ-ꓢ ꓠꓲꓹ ꓡꓶꓽ ꓛꓳ ꓢꓲ ꓪꓽ ꓘꓴ ꓠꓬꓲ ꓢꓲ ꓮꓽ ꓙꓵ ꓢꓴ ꓚꓴꓽ ꓬꓲꓹ ꓕꓲ ꓡꓰ ꓓꓳ ꓡ ꓟ ꓔꓯ ꓠꓽ ꓠꓲ ꓣꓳ ꓘꓴ ꓣꓴ ꓙꓲꓽ ꓙꓳˍ ꓥ ꓐꓰ ꓐꓯˍ ꓟ ꓡꓳꓸ ꓟꓳ ꓓ꓿ ꓖꓳ ꓡꓱ ꓠꓬꓲ ꓪꓴ-ꓢ ꓠꓲꓹ ꓡꓶꓽ ꓢꓷꓸ ꓠꓽ ꓟ ꓠꓬ ꓚꓴꓽ ꓬꓲꓹ ꓖꓶ ꓘꓶꓽ ꓕꓲ ꓟ ꓔꓯ ꓥ ꓟꓲ ꓣꓳ ꓢꓪꓸ ꓠꓬꓲ ꓢꓲ ꓠꓲ ꓘꓴ ꓣꓴ ꓙꓲꓽ ꓙꓳˍ ꓠꓬ ꓘꓴ ꓣꓴ ꓠ ꓗꓹ ꓕꓲ ꓐꓱ ꓠꓬ ꓔꓶ ꓔ ꓕꓱ ꓡꓯ ꓥꓪ ꓢꓷꓸ ꓔ ꓕꓲ ꓡꓰ ꓐꓱ ꓫꓵꓽ ꓙꓳˍ ꓥ꓿ ꓣꓳ ꓕꓲ ꓡꓰ ꓫꓵꓽ ꓓꓴꓽ ꓙꓽ ꓚꓱꓹ ꓙꓳˍ ꓐꓷˍ ꓠꓬ ꓪꓴ-ꓢ ꓠꓲꓹ ꓡꓶꓽ ꓔꓯ ꓢꓷꓸ ꓟꓶ ꓟꓽ ꓓ ꓥ꓿ ꓖꓳ ꓡꓱ ꓠꓬꓲ ꓕꓲ ꓗꓴ ꓟꓽ ꓥ ꓕꓲ ꓗꓴ ꓗꓪ ꓚꓳ ꓪꓴ-ꓢ ꓠꓲꓹ ꓡꓶꓽ ꓢꓷꓸ ꓡ ꓠꓽ ꓟ ꓕꓲ ꓡꓰ ꓬꓲ ꓚꓱꓹ ꓟ ꓟꓯꓹ ꓚꓱꓹ ꓙꓳˍ ꓟ ꓡꓳꓸ ꓟꓳ ꓓ ꓥ꓿ ꓝꓮꓲ ꓕꓲ ꓘꓶꓽ ꓠꓬ ꓣꓱꓽ ꓛꓰ ꓡꓯꓼ ꓫꓴ ꓔꓯ ꓛꓳ ꓢꓲ ꓠꓬꓲ ꓣꓱꓽ ꓙ ꓠ ꓗꓹ ꓐꓰ ꓐꓯˍ ꓟ ꓕꓲ ꓘꓶꓽ ꓥꓳ꓿ ꓪꓴꓸ ꓕꓽ ꓠꓬ ꓣꓳ ꓣꓱꓽ ꓙ ꓟ ꓡꓯꓼ ꓫꓵ ꓣꓱꓽ ꓙ ꓡꓯꓼ ꓫꓵ ꓪꓴ-ꓢ ꓠꓲꓹ ꓡꓶꓽ ꓔꓯ ꓛꓳ ꓢꓷꓸ ꓡ ꓡꓯꓼ ꓫꓵ ꓟꓲꓽ ꓬꓰ ꓡꓯꓼ ꓫꓵ ꓬꓲ ꓐꓶꓹ ꓬꓰ ꓠꓽ ꓟ ꓬꓲ ꓚꓱꓹ ꓟꓳ ꓡ ꓖꓳ ꓡꓱ ꓗꓹ ꓥ꓿ ꓖꓳ ꓡꓱ ꓠꓬꓲ ꓟꓲꓽ ꓟꓽ ꓬꓰ ꓬꓰ ꓕꓲ ꓡꓰ ꓗꓹ ꓕꓯ ꓠꓬ ꓬꓲ ꓚꓱꓹ ꓟꓽ ꓟꓳ ꓡ꓿ ꓒꓴ ꓧꓪ ꓢꓴ ꓥꓳ ꓐꓰ ꓐꓯ ꓕꓽ ꓠꓬ ꓔꓲ ꓗꓪ ꓒꓴ ꓧꓪ ꓠꓬꓲ ꓔ ꓖꓳ ꓛꓱꓽ ꓖꓶ ꓡꓰ ꓡꓯꓼ ꓫꓵ ꓒꓴ ꓪ ꓒꓲꓼ ꓟ ꓡꓯꓼ ꓫꓵ ꓟꓳ ꓡ꓿ ꓕꓱ ꓡꓱ ꓗꓹ ꓪ ꓡꓰ ꓐꓰ ꓥ꓿ ꓮꓸ ꓫꓵ ꓖꓶ ꓠꓲ ꓡꓯꓼ ꓫꓵ ꓡꓯꓼ ꓫꓵ ꓬꓲ ꓠꓬ ꓕꓽ ꓠꓲ ꓡꓯꓼ ꓫꓵ ꓡꓯꓼ ꓫꓵ ꓖꓳ ꓟ ꓔꓯ ꓟꓳꓸ ꓟꓶ ꓤ ꓠꓹ ꓟ ꓡꓯꓼ ꓫꓵ ꓛꓬ ꓪ ꓓꓻ ꓪ ꓡꓰ ꓗꓹ꓿ ꓖꓳ ꓡꓱ ꓠꓬꓲ ꓥ ꓣꓱꓽ ꓛꓰ ꓡꓯꓼ ꓫꓵ ꓔꓯ ꓛꓳ ꓢꓲ ꓠꓬꓲ ꓡꓯꓼ ꓫꓵ ꓟꓲꓽ ꓬꓲ ꓢꓯꓼ ꓕꓳ ꓠ ꓗꓹ꓿ 1 ꓒꓲ-ꓕꓲ ꓕꓳ ꓶ 4 ꓕꓱ 10 ꓝꓲꓸ 11 ꓝꓲꓸ ꓗꓪ ꓠꓬ ꓣꓱꓽ ꓛꓰ ꓡꓯꓼ ꓫꓵ ꓮ ꓡꓲ ꓟꓶ ꓠꓬ ꓡꓯꓼ ꓫꓵ ꓮ ꓡꓲ ꓟꓶ ꓠꓬ ꓬꓲ ꓖꓳ ꓡꓱ ꓣꓱꓽ ꓙ ꓡꓯꓽ ꓘꓳ ꓕꓱ ꓡꓱ ꓐꓯ ꓐꓷ꓿ ꓕꓲ ꓣꓳ ꓛꓳꓽ ꓕꓲ ꓣꓳ ꓣꓱꓽ ꓙ ꓡꓯꓽ ꓘꓳ꓿ ꓖꓳ ꓕꓯ ꓢꓲ ꓠꓬꓲ ꓪꓴ-ꓢ ꓠꓲꓹ ꓡꓶꓽ ꓮ ꓡꓲ ꓥ ꓐꓯˍ ꓟ ꓖꓶ ꓣꓱꓽ ꓙ ꓟ ꓟꓲꓽ ꓕꓱ ꓡꓱ ꓡꓯꓼ ꓫꓵ ꓪꓴ-ꓢ ꓟꓲꓽ ꓗꓪ ꓢꓯꓼ ꓕꓴˍ ꓥ꓿ ꓥ ꓠꓬ ꓣꓱꓽ ꓙ ꓟ ꓟꓲꓽ ꓗꓪ ꓢꓯꓼ ꓕꓴˍ ꓥ꓿ ꓗꓳ ꓐꓳ 11 ꓕꓱ ꓗꓪ 11 ꓝꓲꓸ ꓗꓳ ꓐꓳ ꓗꓪ ꓠꓽ ꓠꓲ ꓮꓽ ꓢꓳ ꓐꓯˍ ꓟ ꓡꓰ ꓐꓰ ꓮ ꓡꓲ ꓕꓲ ꓣꓳ ꓔꓯ ꓡꓯꓼ ꓫꓴ ꓮ ꓡꓲ ꓐꓱ ꓖꓶ ꓔ ꓠꓬ ꓖꓳ ꓡꓰ ꓟꓲꓽ ꓬꓰ ꓝꓲ ꓐꓰ ꓐꓯˍ꓿ ꓟꓸ ꓟꓲ ꓚ ꓢꓴ ꓠꓬ ꓮꓽ ꓙꓵ ꓪꓴ-ꓢ ꓐꓯ ꓘꓶ ꓔꓯ ꓛꓳ ꓢꓲ ꓠꓬꓲ ꓚ ꓝꓲ ꓣꓱꓽ ꓙ ꓢꓴ ꓠꓬ ꓚꓲ ꓛꓬ ꓠꓲꓹ ꓡꓱˍ ꓟ ꓗꓪ ꓚꓳ ꓬꓲꓼ ꓙ ꓝꓲ꓿ ꓢꓴ ꓔꓯ ꓬꓲꓼ ꓙ ꓢꓴ ꓠꓬ ꓚꓲ ꓛꓬ ꓙꓳˍ ꓟ ꓗꓪ ꓚꓳ ꓠꓲ ꓢꓯꓼ ꓕꓴˍ ꓟ ꓗꓪ ꓐꓰ ꓣꓱꓽ ꓙ ꓟꓶ ꓝꓲ ꓕꓲ ꓡꓰ ꓐꓯˍ ꓥ꓿ ꓖꓳ ꓡꓱ ꓠꓬꓲ ꓥ ꓣꓳ ꓔꓯ ꓪꓴ-ꓢ ꓠꓲ ꓮ ꓡꓲ ꓕꓲ ꓫꓵꓽ ꓗꓪ ꓣꓱꓽˍ ꓮ ꓡꓲ ꓕꓲ ꓫꓵꓽ ꓟ ꓠꓬ ꓥꓪ ꓔꓯ ꓪꓴ-ꓢ ꓠꓲ ꓬꓲꓼ ꓝꓲˍ ꓥ ꓐꓰ ꓐꓯˍ ꓟ ꓢꓷꓸ ꓠꓹ ꓟ ꓠꓬ ꓚꓲ ꓛꓬ ꓬꓰˍ ꓟ ꓗꓪ ꓚꓳ ꓪꓴ-ꓢ ꓟꓲ ꓓꓳꓽ ꓓꓳ ꓡ ꓝꓲ꓿ ꓚꓲ ꓛꓬ ꓬꓰˍ ꓟ ꓗꓪ ꓚꓳ ꓠꓲ ꓪꓴ-ꓢ ꓟꓲꓽ ꓬꓰ ꓢꓲ ꓠꓬꓲ ꓪꓴ-ꓢ ꓠꓲꓹ ꓡꓶꓽ ꓕꓲ ꓟ ꓔꓯ ꓧꓪ ꓟꓶ ꓓ꓿ ꓖꓳ ꓡꓱ ꓠꓬꓲ ꓥ ꓚꓲ ꓛꓬ ꓡꓯꓼ ꓫꓴ ꓮ ꓡꓲ ꓟꓶˍ ꓠꓬ ꓖꓳ ꓟ ꓔꓯ ꓛꓳ ꓢꓲ ꓠꓬꓲ ꓪꓴ-ꓢ ꓟꓲꓽ ꓬꓰ꓿ ꓖꓳ ꓕꓯ ꓢꓲ ꓡꓲ ꓬꓲ ꓐꓶ ꓬꓲ ꓐꓶ ꓪꓴ-ꓢ ꓠꓲꓹ ꓡꓶꓽ ꓮ ꓡꓲ ꓙꓳˍ ꓥ ꓐꓰ ꓐꓯˍ ꓟ ꓡꓯꓼ ꓫꓵ ꓡꓯꓼ ꓫꓵ ꓟꓳꓻ ꓡ ꓥ꓿ ꓥꓳ ꓡꓰ ꓮ ꓟꓶ ꓕꓲ ꓘꓶꓽ ꓪꓴ-ꓢ ꓠꓲꓹ ꓡꓶꓽ ꓔꓯ ꓢꓷꓸ ꓠꓹ ꓟ ꓠꓬ ꓪꓴ-ꓢ ꓬꓲ ꓫꓸ ꓕꓱ ꓢꓯꓼ ꓔꓯ ꓠ ꓠꓹ ꓢꓲ ꓠꓬꓲ ꓒꓵꓽ ꓛꓳ ꓠ ꓗꓹ ꓐꓰ ꓐꓯˍ ꓟ ꓕꓲ ꓘꓶꓽ ꓗꓪ ꓐꓰ ꓢꓯꓼ ꓖꓶ ꓠꓲꓹ ꓫꓵˍ ꓥ꓿ ꓪꓴ-ꓢ ꓠꓲꓹ ꓡꓶꓽ ꓐꓯ ꓕꓽ ꓠꓬ ꓔꓲ ꓖ ꓕꓲ ꓧꓪꓹ ꓪꓴ-ꓢ ꓠꓲꓹ ꓣꓳ ꓔꓯ ꓕꓲ ꓡꓰ ꓐꓯˍ ꓐꓰ ꓟ ꓢꓷꓸ ꓡꓰꓳ꓿ ꓪꓴ-ꓢ ꓠꓲꓹ ꓡꓶꓽ ꓕꓲ ꓡꓰ ꓥ ꓐꓰ ꓐꓯˍ ꓟ ꓢꓷꓸ ꓔ ꓖꓳ ꓡꓱ ꓥ ꓟꓲ ꓣꓳ ꓟꓽ ꓒꓵꓽ ꓛꓳˍ ꓟ ꓙꓳˍ꓿ ꓪꓴ-ꓢ ꓠꓲꓹ ꓡꓶꓽ ꓒꓵꓽ ꓛꓳˍ ꓟ ꓕꓲ ꓟ ꓥ ꓟꓲ ꓪꓴ-ꓢ ꓢꓲꓽ ꓫꓬ ꓟ ꓦ ꓡꓰ ꓣꓳ ꓠꓲꓹ ꓟ ꓔꓯ ꓫꓸ ꓕꓱˍ ꓟ ꓕꓲ ꓟ ꓔꓯ ꓠ ꓠꓹ ꓢꓲ ꓠꓬꓲ ꓣꓳ ꓠꓲꓹ ꓟ ꓗꓪ ꓮꓸ ꓫꓵ ꓕꓲ ꓫꓵꓽ ꓟ ꓠꓬꓲ ꓞꓹ ꓟꓸ ꓟꓲ ꓕꓲ ꓟ ꓵ ꓔ ꓮ ꓡꓲ ꓕꓲ ꓫꓵꓽ ꓟ ꓥꓪ ꓔꓯ ꓟꓬꓽ ꓠꓬꓲ ꓪꓴ-ꓢ ꓡꓰ ꓫꓸ ꓕꓱˍ ꓐꓰ ꓐꓯˍ ꓟ ꓕꓲ ꓟ ꓔꓯ ꓡꓯꓼ ꓫꓵ ꓠ ꓠꓹ ꓣꓳ ꓠꓲꓹ ꓟ ꓗꓪ ꓪꓴ-ꓢ ꓦ ꓡꓰ ꓟꓲꓽ ꓬꓰˍ ꓟ ꓔꓯ ꓡꓯꓼ ꓫꓵ ꓠ ꓠꓹ ꓟꓸ ꓟꓲ ꓵˍ ꓟ ꓗꓪ ꓐꓰ ꓪꓴ-ꓢ ꓐꓯ ꓘꓶ ꓮ ꓡꓲ ꓐꓯ ꓡ ꓟ ꓠ ꓠꓹ ꓕꓲ ꓖ ꓕꓲ ꓧꓪꓹ ꓪꓴ-ꓢ ꓐꓯ ꓘꓶ ꓵˍ ꓕꓽ ꓢ-ꓟ-ꓡꓲ ꓤ ꓟꓶ ꓤ ꓟꓸ ꓟꓲ ꓵ ꓡꓳ ꓔꓯ ꓥꓳ ꓥ꓿ ꓢ-ꓟ-ꓡꓲ ꓤ ꓟꓶ ꓤ ꓟꓸ ꓟꓲ ꓵ ꓐꓯ ꓕꓽ ꓮ ꓕꓲ ꓟ ꓠꓽ ꓠꓲ ꓖꓳ ꓟ ꓥ ꓐꓷ ꓕꓲ ꓟ ꓥ ꓐꓷ ꓕꓲ ꓡꓰ ꓠꓬꓲꓽ ꓢ ꓧꓪꓹ ꓵ ꓗꓷ ꓕꓽ ꓟꓸ ꓟꓲ ꓟ ꓠꓬꓲꓽ ꓢ ꓧꓪꓹ ꓵ ꓕꓽ ꓕꓲ ꓡꓰ ꓓꓴꓽ ꓙꓽ ꓡꓳ ꓫꓵꓽ ꓖꓶ ꓙꓳˍ ꓥ꓿ ꓕꓲ ꓟꓸ ꓟꓲ ꓟ ꓥ ꓕꓲ ꓟ ꓠꓯ ꓕꓲ ꓐꓯ ꓓꓴ ꓟ ꓠꓯ ꓕꓲ ꓐꓯ ꓓꓴ ꓟ ꓠꓯ ꓥ ꓡꓳ꓿ ꓕꓲ ꓡꓰ ꓐꓯ ꓓꓴ ꓟ ꓕꓲ ꓐꓯ ꓓꓴ ꓟ ꓖꓳ ꓡꓱ ꓥ ꓟꓲ ꓪꓴ-ꓢ ꓐꓯ ꓘꓶ ꓠꓽ ꓕꓲ ꓠꓬꓲ ꓕꓲ ꓠꓬꓲ ꓬꓲ ꓫꓵꓽ ꓬꓲ ꓫꓵꓽ ꓬꓲ ꓫꓵꓽ ꓬꓲ ꓫꓵꓽ ꓕꓲ ꓠꓬꓲ ꓐꓱ ꓶ ꓕꓲ ꓠꓬꓲ ꓣꓳ ꓔꓯ ꓣꓱꓽ ꓬꓯꓼˍ ꓟ ꓗꓪ ꓧꓳꓽ ꓖꓶˍ ꓟ ꓥ ꓟ ꓑꓶꓸ ꓓꓴ ꓣꓳ ꓠꓲꓹ ꓪꓴꓸ ꓡꓰ ꓓꓴꓽ ꓙꓽ ꓗꓷ ꓕꓽ ꓠꓯꓹ ꓗꓷ ꓪ꓿ ꓪꓴ-ꓢ ꓦ ꓔꓯ ꓣꓳ ꓟꓽ ꓒꓯꓹ ꓖꓶ꓿ ꓮ ꓡꓲ ꓥ ꓟꓲ ꓮꓸ ꓫꓵ ꓮ ꓠꓬꓲ ꓧꓪꓹ ꓣꓱꓽ ꓓꓴ ꓥ ꓟꓲ ꓬꓲ ꓪꓴꓸ ꓪꓴ-ꓢ ꓕꓲ ꓕꓲ ꓝꓲꓸ ꓟ ꓗꓪ ꓐꓰ ꓕꓲ ꓕꓲ ꓕꓱ ꓟ ꓗꓪ ꓐꓰ ꓠꓴ ꓐꓯ ꓠꓲꓹ ꓫꓵˍ ꓟ ꓔꓯ ꓟꓳꓸ ꓖꓶ ꓡꓯ ꓐꓰ ꓐꓯˍ ꓟ ꓣꓳ ꓪꓽ ꓘꓴ ꓢꓲ ꓟꓸ ꓟꓲ ꓖꓶ ꓵ ꓠ ꓗꓹ ꓟꓽ ꓥ ꓐꓯ ꓠꓬꓲ ꓕꓲ ꓟ ꓠꓬꓲ ꓥ ꓵ ꓓꓳ ꓪ ꓕꓲ ꓓꓴꓽ ꓙꓽ ꓟ ꓐꓯ ꓠꓬꓲ ꓪꓴ-ꓢ ꓦ ꓣꓳ ꓠꓲꓹ ꓟ ꓠꓯꓸꓼ ꓗꓪ ꓪꓴ-ꓢ ꓐꓯ ꓘꓶ ꓕꓲ ꓟ ꓗꓪ ꓐꓰ ꓟꓲꓽ ꓬꓰ ꓟꓽ ꓠ ꓥꓳ ꓡꓰ꓿ ꓥꓳ ꓡꓰ ꓠꓬꓲ ꓟꓸ ꓟꓲ ꓵ ꓕꓯ ꓥ ꓟꓲ ꓠꓬꓲ ꓢ ꓧꓪꓹ ꓵ ꓓꓳ ꓕꓯ ꓠꓬꓲ ꓬꓲ ꓚꓰ ꓪꓴꓸ ꓕꓯ ꓐꓯ ꓘꓶ ꓙꓳˍ ꓡꓳ ꓐꓯ ꓘꓶ ꓠꓬꓲ ꓕꓲ ꓡꓰ ꓪꓴꓸ ꓡꓰ ꓐꓯ ꓕꓯ ꓠꓬꓲ ꓮ ꓕꓲ ꓘꓶꓽ ꓟ ꓠꓽ ꓥ ꓢꓷꓸ ꓔ ꓟꓸ ꓟꓲ ꓚ ꓡꓰ ꓕꓲ ꓘꓶꓽ ꓟ ꓥ ꓢꓷꓸ ꓔ ꓕꓲ ꓓꓴꓽ ꓙꓽ ꓐꓯ ꓚꓲ ꓛꓬ ꓥ ꓢꓷꓸ ꓔ ꓥ ꓓꓴꓽ ꓙꓽˍ ꓟ ꓗꓪ ꓐꓰ ꓪꓴ-ꓢ ꓐꓯ ꓘꓶ ꓥꓪ ꓢꓷꓸ ꓔ ꓥ ꓓꓴꓽ ꓙꓽˍ ꓟ ꓗꓪ ꓐꓰ ꓪꓴ-ꓢ ꓐꓯ ꓘꓶ ꓣꓳ ꓟꓽ ꓑ ꓙꓽ ꓡ꓾ ꓪꓴ-ꓢ ꓠꓲꓹ ꓡꓶꓽ ꓔꓯ ꓣꓳ ꓟꓽ ꓑ ꓙꓽ ꓡ꓿ ꓕꓱ ꓡꓱ ꓗꓹ ꓖꓳ ꓡꓱ ꓠꓬꓲ ꓥ ꓪꓴ-ꓢ ꓐꓯ ꓘꓶ ꓢꓪꓸ ꓕꓯ ꓪꓴ-ꓢ ꓟꓸ ꓟꓲ ꓵˍ ꓕꓯ ꓪꓴ-ꓢ ꓐꓯ ꓘꓶ ꓔꓯ ꓵˍ ꓕꓯ ꓥ ꓟꓲ ꓮꓸ ꓠꓬꓲ ꓧꓪꓹ ꓵ ꓓꓳ ꓥ ꓟꓲ ꓥꓪ ꓐꓱ ꓶ ꓬꓲ ꓫꓵꓼ ꓪꓴ-ꓢ ꓮ ꓡꓲ ꓐꓯˍ ꓡ ꓐꓰ ꓐꓯˍ ꓟ ꓣꓳ ꓡꓯꓼ ꓫꓵ ꓧꓪ ꓟꓲ ꓠꓬꓲ ꓠ ꓗꓹ ꓔꓯ ꓖ ꓕꓲ ꓧꓪꓹ ꓡꓰ ꓣꓳ ꓠꓲꓹ ꓡꓰ ꓓꓴꓽ ꓙꓽˍ ꓕꓽ ꓬꓲ ꓫꓵꓼ ꓟꓽ ꓟꓳꓻ ꓡ꓿ ꓣꓳ ꓠꓲꓹ ꓡꓰ ꓓꓴꓽ ꓙꓽˍ ꓕꓽ ꓬꓲ ꓫꓵꓼ ꓮ ꓡꓲ ꓖꓶ ꓟꓽ ꓟꓳꓻ ꓡ꓿ ꓮ ꓡꓲ ꓐꓯˍ ꓥ ꓐꓯ ꓕꓽ ꓕꓲ ꓟ ꓠꓬꓲ ꓥ ꓢꓷꓸ ꓔ ꓥ ꓓꓴꓽ ꓙꓽˍ ꓟ ꓑꓶꓸ ꓓꓴ ꓪꓴ-ꓢ ꓥ ꓟꓲ ꓣꓳ ꓔꓯ ꓟꓲꓽ ꓬꓰ ꓟꓽ ꓠ ꓕꓱ ꓡꓱ ꓗꓹ ꓥ꓿ ꓖꓳ ꓡꓱ ꓠꓬꓲ ꓪꓴ-ꓢ ꓐꓯ ꓘꓶ ꓵˍ ꓟ ꓗꓪ ꓥꓪ ꓢꓷꓸ ꓔ ꓥ ꓐꓰ ꓐꓯˍ ꓟ ꓗꓪ ꓐꓰ ꓕꓽ ꓵ꓿ ꓥꓪ ꓠꓬ ꓕꓲ ꓟ ꓥꓪ ꓢꓷꓸ ꓣꓳ ꓕꓲ ꓟ ꓠꓬ ꓥꓪ ꓵ ꓓꓳ ꓡꓯ꓾ ꓕꓲ ꓟ ꓗꓪ ꓡꓰ ꓐꓯ ꓥꓳ ꓡꓯ꓾ ꓕꓲ ꓟ ꓗꓪ ꓕꓲ ꓐꓯ ꓥꓳ ꓡꓯ꓿ ꓣꓳ ꓠꓲꓹ ꓟꓶ ꓙꓬ ꓕꓱ ꓡꓱ ꓓꓴꓽ ꓙꓽ ꓗꓷ ꓕꓽ ꓠꓽ ꓠꓲ ꓪꓴ-ꓢ ꓠꓲ ꓣꓳ ꓔꓯ ꓐꓯˍ ꓟ ꓔꓯ ꓣꓳ ꓟꓽ ꓘꓴ ꓣꓴ ꓟꓶ ꓡ꓿ ꓪꓴ-ꓢ ꓠꓲꓹ ꓡꓶꓽ ꓔꓯ ꓣꓳ ꓣꓴ ꓟꓶ ꓟꓽ ꓓ꓿ ꓖꓳ ꓡꓱ ꓠꓬꓲ ꓟꓸ ꓟꓲ ꓵˍ ꓟ ꓗꓪ ꓪꓴ-ꓢ ꓠꓲꓹ ꓡꓶꓽ ꓧꓪ ꓟ ꓗꓪ ꓥ ꓟꓲ ꓬꓲ ꓪꓰ ꓕꓲ ꓟ ꓧꓪ ꓜꓳꓽ ꓠ ꓗꓹ꓾ ꓟꓸ ꓟꓲ ꓵ ꓥ ꓟꓲ ꓵ ꓜꓳꓽ ꓡꓰ ꓠ ꓗꓹ ꓥ ꓕꓲ ꓐꓯ ꓠꓲꓹ ꓫꓵˍ ꓥ ꓥ꓿ ꓖꓳ ꓡꓱ ꓠꓬꓲ ꓬꓳ-ꓦ ꓕꓳ 10 ꓕꓱ 27 ꓝꓲꓸ ꓗꓪ ꓥꓪ ꓮ ꓣꓳ ꓠꓬ ꓥꓪ ꓢꓯꓼ ꓔꓯ ꓠ ꓠꓹ ꓡꓳ꓿ ꓥꓪ ꓠꓬ ꓬꓲ ꓪꓽ ꓔꓯ ꓢꓷꓸ ꓢꓲ ꓠꓬꓲ ꓬꓲ ꓪꓽ ꓟꓲ ꓥꓪ ꓔꓯ ꓛꓳ ꓡ ꓡꓳ ꓕꓱ ꓡꓱ ꓐꓯˍ꓿ ꓪ ꓕꓽ ꓠꓬꓲ ꓬꓲ ꓢꓯꓼ ꓔꓯ ꓣꓳ ꓟꓽ ꓠ ꓠꓹ ꓕꓱ ꓡꓱ ꓕꓽ ꓗꓷ ꓪ ꓡꓰ ꓝꓲ꓿ ꓮꓽ ꓢꓳ ꓐꓯˍ ꓟ ꓡꓰ ꓐꓰ ꓟꓸ ꓟꓲ ꓵ ꓥ ꓟꓲ ꓥꓪ ꓕꓱ ꓟ ꓵ ꓓꓳ ꓡꓯ ꓐꓯˍ ꓕꓽ ꓕꓲ ꓧꓪꓹ ꓧꓪ ꓠꓲ ꓮꓽ ꓘꓶꓸ ꓡꓲ ꓠꓲ ꓟꓽ ꓚ ꓚ ꓕꓱ ꓟ ꓠꓬꓲ ꓢ ꓢ ꓕꓱ ꓟ ꓳ ꓡꓰ ꓪ ꓕꓲ ꓖ ꓕꓲ ꓕꓳ ꓗꓪ ꓠꓽ ꓠꓲ ꓕꓲ ꓗꓪ ꓘꓶꓽ ꓫꓵꓽ ꓡꓳ ꓟ ꓗꓪ ꓧꓪ ꓠꓲ ꓬꓲ ꓟꓲ ꓔꓲ ꓟꓬꓽ ꓔꓲ ꓟꓬꓽ ꓔꓲ ꓟꓬꓽ ꓔꓲ ꓝꓮꓲ ꓓꓳ ꓕꓽ ꓵ ꓐꓴ ꓢꓲ ꓠꓲ ꓙꓽ ꓩ ꓟ ꓕꓲ ꓙꓳ꓿ ꓮ ꓡꓲ ꓕꓲ ꓘꓶꓽ ꓗꓪ ꓚꓳ ꓥ ꓟꓲ ꓪꓴ-ꓢ ꓡꓰ ꓣꓳ ꓔꓯ ꓡꓰ ꓕꓱ ꓠꓲꓹ ꓫꓵˍ ꓥ ꓐꓰ ꓐꓯˍ ꓟ ꓣꓳ ꓟꓶ ꓢꓲꓼˍ ꓟ ꓠꓲꓹ ꓟ ꓗꓪ ꓚꓳ ꓠꓲ ꓬꓲ ꓖꓳ ꓟꓶ ꓡꓴ ꓖꓳ ꓔꓯ ꓢꓲ ꓪꓴ-ꓢ ꓟꓲꓽ ꓙꓬ ꓗꓪ ꓣꓳ ꓵ ꓠ ꓗꓹ꓿ ꓟꓸ ꓟꓲ ꓵ ꓥ ꓟꓲ ꓡꓴ ꓖꓳ ꓣꓳ ꓗꓹ ꓪꓴ-ꓢ ꓠꓯꓸꓼ ꓗꓪ ꓡꓯꓸ ꓟꓬꓸ ꓢꓲ ꓵ ꓠ ꓗꓹ ꓥ꓿ ꓖꓳ ꓕꓯ ꓢꓲ ꓠꓬꓲ ꓪꓴ-ꓢ ꓮ ꓣꓳ ꓡꓳꓸ ꓢꓴ ꓘꓴ ꓢꓯꓼ ꓔꓯ ꓣꓳ ꓑ ꓙꓽ ꓡ ꓥ ꓥꓳ ꓡꓰ꓿ ꓟꓽ ꓥ ꓕꓯ ꓠꓬ ꓮ ꓣꓳ ꓡꓳꓸ ꓢꓴ ꓔꓯ ꓣꓳ ꓚ ꓟꓽ ꓠ ꓠꓹ ꓕꓲ ꓗ ꓡ ꓚꓲ ꓛꓬ ꓔꓱꓹ ꓚꓲ ꓛꓬ ꓮ ꓣꓳ ꓡꓳꓸ ꓢꓴ ꓡꓰ ꓐꓰ ꓗ ꓡ ꓚꓲ ꓛꓬ ꓔꓱꓹ ꓚꓲ ꓛꓬ ꓓꓻ ꓢꓴ ꓕꓲ ꓟ ꓠꓬ ꓥꓪ ꓢꓷꓸ ꓔ ꓟꓸ ꓟꓲ ꓔꓯ ꓕꓲ ꓑꓶ ꓡꓱꓸ ꓡꓱ ꓢꓷꓸ ꓖꓶ ꓠꓲ ꓪꓴ-ꓢ ꓠꓲꓹ ꓡꓶꓽ ꓛꓳˍ ꓟ ꓗꓪ ꓟꓽ ꓜꓳꓽ ꓕꓯ ꓠꓬ ꓪꓴ-ꓢ ꓢꓯꓼ ꓔꓯ ꓠ ꓠꓹ ꓟꓽ ꓠꓽ ꓕꓲ ꓗꓽ ꓥ꓿ ꓖꓳ ꓡꓱ ꓠꓬꓲ ꓥ ꓪꓴ-ꓢ ꓬꓲ ꓢꓯꓼ ꓔꓯ ꓣꓳ ꓢꓷꓸ ꓠꓹ ꓟ ꓪꓴ-ꓢ ꓠꓲꓹ ꓡꓶꓽ ꓔꓯ ꓢꓷꓸ ꓠꓹ ꓟ ꓠꓬ ꓪꓴ-ꓢ ꓔꓯ ꓫꓸ ꓕꓱˍ ꓟ ꓗꓪ ꓠꓬꓲ ꓖꓴ ꓖꓶ ꓪꓴ-ꓢ ꓐꓯ ꓘꓶ ꓮ ꓡꓲ ꓥ ꓐꓯˍ ꓟ ꓒꓴ ꓒꓴ ꓡꓯꓽ ꓡꓯ ꓪꓴ-ꓢ ꓔꓯ ꓡꓯꓼ ꓙꓱ ꓖꓶ ꓐꓯ ꓠꓲꓹ ꓫꓸ ꓥ꓿ ꓖꓳ ꓡꓱ ꓠꓬꓲ ꓥ ꓪꓴ-ꓢ ꓠꓲꓹ ꓡꓶꓽ ꓔꓯ ꓢꓷꓸ ꓡꓰ ꓕꓯ ꓠꓬ ꓮ ꓡꓲ ꓐꓯ ꓥ ꓟꓲ ꓣꓳ ꓞꓳ ꓙꓳˍ ꓟ ꓗꓪ ꓬꓲ ꓐꓶꓹ ꓢꓴ ꓔꓯ ꓢꓳ ꓓꓴ ꓙꓳ ꓡ꓿ ꓪꓴ-ꓢ ꓠꓲꓹ ꓡꓶꓽ ꓔꓯ ꓢꓷꓸ ꓕꓯ ꓠꓬ ꓣꓳ ꓬꓰˍ ꓟ ꓗꓪ ꓞꓳ ꓡꓰ ꓓꓴ ꓟꓽ ꓙꓳ꓿ ꓢꓴ ꓔꓯ ꓖꓼ ꓖꓶˍ ꓟ ꓗꓪ ꓥ ꓠꓬ ꓞꓳ ꓙꓳˍ ꓟ ꓗꓪ ꓬꓲꓻ ꓙˍ ꓟ ꓗꓪ ꓮꓸ ꓫꓵ ꓐꓯ ꓡꓯꓽ ꓘꓳ ꓓꓴ ꓟꓽ ꓙꓳ꓿ ꓣꓳ ꓚꓲ ꓛꓬ ꓦꓰꓼ ꓖꓴ ꓗꓪ ꓡꓰ ꓚꓲ ꓛꓬ ꓦꓰꓼ ꓗꓴ ꓡ꓿ ꓪꓴ-ꓢ ꓠꓲꓹ ꓡꓶꓽ ꓔꓯ ꓧꓪ ꓟꓽ ꓜꓳꓽ ꓕꓯ ꓠꓬ ꓚꓲ ꓛꓬ ꓦꓰꓼ ꓗꓴ ꓗꓪ ꓣꓳ ꓦꓰꓼ ꓟꓽ ꓜꓳꓽ ꓕꓯ ꓠꓬ ꓮ ꓡꓲ ꓐꓯ ꓥ ꓟꓲ ꓪꓴ-ꓢ ꓠꓲ ꓥ ꓟꓲ ꓬꓲ ꓤ ꓠꓱ ꓠꓬꓹ ꓔꓶ ꓗꓪ ꓣꓳ ꓔꓯ ꓠꓬꓹ ꓟꓽ ꓠꓬꓹ ꓝꓲ ꓡ ꓟꓴ ꓗꓪ ꓕꓯ ꓢꓲ ꓗꓪ ꓛꓲ ꓡ ꓕꓲ ꓡꓰ ꓗꓷ ꓡ ꓥ꓿ ꓖꓳ ꓡꓱ ꓠꓬꓲ ꓥ ꓪꓴ-ꓢ ꓠꓲꓹ ꓡꓶꓽ ꓔꓯ ꓧꓪ ꓟ ꓗꓪ ꓢꓷꓸ ꓡꓰ ꓓꓴ ꓠꓽ ꓠꓲ ꓔꓲ ꓠꓬ ꓘꓶꓽ ꓙꓳˍ ꓐꓷ ꓥ꓿ ꓖꓳ ꓡꓱ ꓠꓬꓲ ꓣꓳ ꓪꓴ-ꓢ ꓠꓲꓹ ꓡꓶꓽ ꓔꓯ ꓢꓷꓸ ꓠꓲꓹ ꓫꓵˍ ꓐꓷˍ ꓠꓬ ꓬꓲ ꓪꓴꓸ ꓕꓲ ꓘꓶꓽ ꓗꓪ ꓪꓴ-ꓢ ꓐꓰ ꓫꓱꓽ ꓠꓬꓲ ꓫꓵꓽ ꓕꓲ ꓫꓵꓽ ꓗꓪ ꓣꓳ ꓓꓴꓽ ꓙꓽ ꓚꓱꓹ ꓮꓽ ꓙꓵ ꓑꓶꓸ ꓡꓰ ꓝꓲ ꓪꓴ-ꓢ ꓟꓲꓽ ꓙꓬ ꓗꓪ ꓡꓯꓼ ꓒꓯꓹ ꓛꓱ ꓢꓲ ꓠꓲ ꓡꓯꓼ ꓙꓱ ꓖꓶ ꓝꓮꓲ ꓚꓲ ꓛꓬ ꓔꓯ ꓢꓲꓽ ꓫꓬ ꓡꓰ ꓝꓲ ꓙꓲˍ ꓟ ꓚꓴꓽ ꓬꓲꓹ ꓖꓶ ꓘꓶꓽ ꓔꓯ ꓠ ꓠꓹ ꓝꓮꓲ ꓕꓲ ꓫꓵꓽ ꓠꓬ ꓣꓱꓽ ꓛꓰ ꓡꓯꓼ ꓫꓴ ꓮ ꓡꓲ ꓟꓶˍ ꓠꓬ ꓖꓳ ꓡꓱ ꓛꓳ ꓫꓱꓽ ꓢꓲ ꓡꓯꓼ ꓫꓴ ꓟꓲꓽ ꓬꓲ ꓢꓯꓼ ꓕꓴ ꓪꓴ-ꓢ ꓫꓸ ꓕꓱ ꓢꓯꓼ ꓔꓯ ꓠ ꓠꓹ ꓐꓯ ꓢꓲ ꓠꓬꓲ ꓢꓯꓼ ꓖꓶˍ ꓟ ꓔꓯ ꓗꓪ ꓛꓲ ꓡꓰ ꓥꓳ꓿ ꓥ ꓑ ꓙꓽ ꓢꓴ ꓮꓽ ꓙꓵ ꓢꓴ ꓕꓯ ꓢꓲ ꓗꓪ ꓪꓴ-ꓢ ꓢꓲ ꓡꓲ ꓟ ꓣꓱꓽ ꓛꓰ ꓟꓶ ꓝꓲ꓿